ꓮꓽ ꓙꓵ ꓢꓴ ꓔꓯ ꓧꓪꓸ ꓧꓪ ꓠꓬꓲꓸ ꓠꓬꓲ 9 ꓦ ꓟ 27 ꓠꓬꓲ 2020 ꓘꓳꓼ ꓢꓲ ꓒꓽ ꓦꓬꓼ ꓠꓬꓲ ꓗꓪ ꓪꓴꓽ ꓠꓹ ꓟ ꓫꓵꓽ ꓫꓬꓹ ꯊꓳ ꓶ ꓠꓬ ꓟ-ꓕꓲ ꯊꓳ ꓶ 21 ꓕꓱ 28 ꓝꓲ ꓗꓪ ꓐꓰ 32 ꓝꓲ ꓗꓪ ꓛꓲ ꓪꓴꓸ ꓢꓲ ꓥꓳ꓿ ꓖꓳ ꓗꓸ ꓠꓯ ꓬꓰ-ꓢꓴ ꓡꓰ ꓬꓲ ꓪꓽ ꓔꓯ ꓠꓴ ꓪꓽ ꓮ ꓡꓲ ꓓꓴꓽ ꓙꓽˍ ꓡ꓿ ꓡ ꓞꓳ ꓕꓲ ꓣꓳ ꓠꓬ ꓤ ꓠꓬꓲꓽ ꓫꓵꓸ ꓙꓳ ꓢꓲ ꓬꓲ ꓡꓰ ꓤ ꓪꓴꓽ ꓔꓯ ꓥꓪ ꓤꓽꓳ꓿ ꓠꓬꓲꓸ ꓠꓬꓲ ꓠꓴ ꓠꓬ ꓛꓱꓼ ꓡꓱꓼ ꓐꓱ ꓗꓪ ꓟꓲꓽ ꓬꓰ ꓙꓰ ꓐꓯˍ ꓡꓳ꓿ ꓬꓲ ꓪꓴꓸ ꓕꓯ ꓬꓲ ꓠꓬ ꓥꓪ ꓟꓽ ꓙꓰ ꓐꓰ ꓐꓯˍ ꓟꓲ ꓗꓸ ꓠꓯꓸ ꓠꓬ ꓬꓲ ꓓꓴꓽ ꓙꓽ ꓡꓰꓼ ꓡ ꓢꓲ ꓙꓰ ꓗꓷꓳ꓿ ꓝꓮꓲ ꓠꓬꓲꓽ ꓣꓳ ꓕꓲ ꓣꓳ ꓟ ꓔꓯˍ ꓟꓲ ꓬꓲ ꓐꓹ ꓐ ꓡꓰ ꓝꓲ ꓗꓷˍ ꓠꓬꓲ ꓐꓹ ꓐꓽꓳ ꓥꓪ ꓙꓰˍ ꓥꓳ ꓐꓯ ꓢꓲ ꓟꓽ ꓙꓰ꓿ ꓤ ꓠꓬꓲꓽ ꓫꓵꓸ ꓟ ꓬꓲ ꓐꓹ ꓐ ꓠꓲꓹ ꓡꓶꓽ ꓛꓳˍ ꓟ ꓮ ꓡꓲ ꓕꓲ ꓣꓳ ꓟ ꓥ ꓡ ꓐꓯˍ ꓡꓳ꓿ ꓬꓲ ꓪꓽ ꓡꓰ ꓬꓲ ꓪꓴꓸ ꓕꓲ ꓣꓳ ꓥꓳ ꓐꓯˍ ꓡꓳ꓿ ꓖꓳ ꓕꓯ ꓬꓰ-ꓢꓴ ꓡꓰ ꓬꓲ ꓪꓽ ꓔꓯ ꓠꓴ ꓪꓽ ꓔꓯ ꓥꓪ ꓔꓱꓹ ꓔꓱꓹ ꓐꓯ ꓖꓶˍ ꓠꓬꓲ ꓝꓲꓸ ꓫꓸ ꓢꓴ ꓐꓰ ꓖꓳ ꓪꓴꓽ ꓟ ꓠꓽ ꓪꓴ-ꓢ ꓗꓴꓷꓼ ꓗꓪ ꓠꓴ ꓪꓽ ꓟꓲꓽ ꓕꓯꓽ ꓢꓲ ꓓꓴ ꓡꓰ ꓟꓶˍ ꓥꓳ꓿ ꓮ ꓡꓲꓳ ꓐꓯ ꓠꓬ ꓬꓳ-ꓦ ꓠꓬ ꓠꓴ ꓪꓽ ꓔꓯ ꓙꓵꓻ ꓫꓬꓹ ꓟ ꓚ ꓖꓴ ꓟꓸ ꓖꓶ ꓠꓹ ꓟ ꓡꓻˍ ꓟꓲ ꓠꓴ ꓪꓽ ꓠꓽ ꓬꓲ ꓔꓯ ꓟꓽ ꓙꓵ꓿ ꓖꓳ ꓡꓱ ꓥ ꓟꓲ ꓝꓲꓸ ꓫꓸ ꓢꓴ ꓐꓰ ꓖꓳ ꓪꓴꓽ ꓟ ꓠꓽ ꓬꓲ ꓔꓯ ꓙꓵꓻˍ ꓡꓳ꓿ ꓖꓳ ꓟ ꓔꓯ ꓠꓴ ꓪꓽ ꓟꓳꓻ ꓗꓷˍ ꓟꓲ ꓬꓲ ꓔꓯ ꓙꓵꓻ ꓠꓹ ꓟ ꓠꓴ ꓪꓽ ꓟꓽ ꓓꓴꓽ ꓙꓽ ꓒꓳꓹ ꓡꓲ ꓡ꓿ ꓮ ꓟꓶ ꓗꓷ ꓟ ꓠꓬ ꓪꓴ-ꓢ ꓬꓲ ꓶꓼ ꓓꓳ ꓫꓵꓸ ꓓꓳ ꓗꓪ ꓐꓰ ꓥ ꓡꓳ꓿